ꓮꓽ ꓙꓵ ꓢꓴ ꓧꓪ ꓧꓪ ꓕꓱ ꓕꓲ ꓙꓵꓹ ꓔꓯ ꓡꓳꓸ ꓪꓴꓸ ꓗ ꓛꓲ ꓐꓯˍ ꓟ ꓡꓲ ꓒꓬꓼ ꓐꓰ ꓫꓸ ꓕꓱˍ ꓟ ꓚꓱꓹ ꓓꓯ ꓟꓳꓸ ꓓꓳꓹ ꓟ ꓔꓯ ꓫꓵꓽ ꓠꓽ ꓗꓪ ꓟ ꓚꓱꓹ ꓓꓯ ꓟꓳꓸ ꓢ ꓢꓷ ꓐꓯ ꓟꓸ ꓖꓶ ꓓꓴ ꓥꓳ꓿ ꓢꓲ ꓒꓽ ꓬꓰ-ꓢꓴ ꓠꓬ ꓬꓲ-ꓢꓷ-ꓡꓰ ꓡ ꓞꓳ ꓒꓬꓱꓼ ꓡꓳ꓿ ꓬꓲ-ꓢꓷ-ꓡꓰ ꓫꓸ ꓪ ꓘꓶꓽ ꓕꓱ ꓬꓲ-ꓢꓷ-ꓡꓰ ꓐꓴ ꓡꓲ ꓒꓬꓼ ꓐꓰ ꓗ ꓟꓲꓽ ꓔꓯ ꓛꓳ ꓬꓲ-ꓢꓷ-ꓡꓰ ꓐꓴ ꓙꓲ ꓠꓲꓹ ꓬꓴ-ꓓ ꓙꓲ ꓠꓲꓹ ꓔꓯ ꓙꓬ ꓡꓳ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓠꓬ ꓣꓳꓽ ꓡꓲ ꓢꓴ ꓠꓯꓸꓼ ꓗꓪ ꓬꓯꓼ ꓡ ꓠꓬ ꓡꓲ ꓢꓴ ꓒꓬꓱꓼ ꓠ ꓗꓹ ꓡꓳ꓿ ꓠꓬꓲꓸ ꓠꓬꓲ ꓠꓬ ꓢꓲ ꓒꓽ ꓬꓰ-ꓢꓴ ꓬꓲ ꓛꓲ ꓘꓴ ꓜꓲ ꓞꓳ ꓥ ꓡꓳ꓿ ꓘꓴ ꓜꓲ ꓞꓳ ꓠꓬ ꓡꓲ ꓢꓴ ꓒꓬꓱꓼ ꓠ ꓡꓳ꓿ ꓖꓳ ꓟ ꓡꓰ ꓐꓰ ꓕꓲ ꓡꓰ ꓘꓴ ꓜꓲ ꓞꓳ ꓠꓬ ꓡꓲ ꓢꓴ ꓫꓸ ꓪ ꓕꓱ ꓠ ꓡꓳ꓿ ꓐꓯ ꓟꓴ ꓢꓷꓸˍ ꓟ ꓠꓬ ꓡꓲ ꓢꓴ ꓕꓶꓽ ꓐꓳ ꓠ ꓡꓳ꓿ ꓡꓲ ꓢꓴ ꓫꓸ ꓪ ꓕꓱ ꓠ ꓡꓳ꓿ ꓡꓲ ꓢꓴ ꓡꓲ ꓒꓲꓼ ꓔꓯ ꓛꓳ ꓠ ꓡꓳ꓿ ꓡꓲ ꓒꓲꓼ ꓐꓯˍ ꓟ ꓠꓯꓸꓼ ꓗꓪ ꓠꓬ ꓮꓸ ꓫꓵ ꓐꓽ ꓥ ꓐꓯˍ ꓠꓬ ꓖꓪ ꓫꓵ ꓖꓪ ꓙꓲ ꓟꓶ ꓫꓵ ꓟꓶ ꓙꓲ ꓖꓪ ꓛꓲ ꓛꓲ ꓔ ꓟ ꓟꓴꓽ ꓖꓪ ꓐꓴˍ ꓟ ꓪꓴꓸ ꓬꓲꓼ ꓬꓰˍ ꓟ ꓕꓲ ꓡꓲꓳ ꓫꓵꓽ ꓥ ꓔ ꓑꓳꓸ ꓖꓳ ꓟ ꓡꓰ ꓟꓽ ꓞꓲ ꓠꓲꓹ ꓟ ꓠꓯꓸꓼ ꓗꓪ ꓓꓵꓽ ꓙˍ ꓟ ꓜꓽ ꓫꓵꓽ ꓜꓽ ꓪꓳ ꓥ ꓔ ꓑꓳꓸ ꓕꓲ ꓡꓲꓳ ꓫꓵꓽ ꓮꓽ ꓙꓵ ꓔꓯ ꓐꓯ ꓠꓲꓹ ꓫꓵˍ ꓟ ꓥ ꓡꓳ꓿ ꓖꓳ ꓟ ꓡꓰ ꓟꓽ ꓞꓲ ꓙꓲ ꓠꓲꓹ ꓙꓲ ꓠꓲꓹ ꓐꓯˍ ꓟ ꓠꓬ ꓠꓲꓽ ꓖꓪ ꓟ ꓟꓽ ꓥ ꓠꓬ ꓟꓴꓽ ꓘꓳꓼ ꓔꓯ ꓛꓳꓽ ꓢꓷ ꓙꓲ ꓔꓬ ꓟ ꓕꓱ ꓡꓱ ꓗ ꓡ ꓠꓬ ꓕꓱ ꓡꓱ ꓥ꓾ ꓕꓱ ꓡꓱ ꓗ ꓡ ꓠꓬ ꓟꓽ ꓦ ꓜꓯꓼ ꓡ ꓥꓳ꓾ ꓕꓱ ꓡꓱ ꓗ ꓡ ꓠꓬ ꓟꓴꓽ ꓘꓳꓼ꓾ ꓕꓱ ꓡꓱ ꓗ ꓡ ꓠꓬ ꓔꓶ ꓫꓵꓽ ꓔꓶ ꓙꓰꓽ ꓟꓽ ꓙꓲ꓾ ꓕꓱ ꓡꓱ ꓗ ꓡ ꓠꓬ ꓤ ꓟꓳ ꓓ ꓥ꓾ ꓕꓱ ꓡꓱ ꓙꓲ ꓔꓬ ꓟ ꓔꓯ ꓐꓯ ꓠꓲꓹ ꓫꓵˍ ꓟ ꓥ ꓡꓳ꓿ ꓖꓳ ꓟ ꓙꓲ ꓠꓲꓹ ꓠꓯꓸꓼ ꓗꓪ ꓢꓲ ꓒꓽ ꓬꓰ-ꓢꓴ ꓙꓲ ꓠꓲꓹ ꓥ ꓟꓲ ꓓꓵꓽ ꓓ ꓥ꓾ ꓘꓴ ꓞꓳ ꓥ ꓟꓲ ꓓꓵꓽ ꓓ ꓥ꓿ ꓔꓯ ꓥꓳꓽ ꓕꓲ ꓘꓶꓽ ꓐꓯ ꓠꓬ ꓢꓲꓽ ꓫꓬ ꓕꓶꓽ ꓗꓪ ꓑꓸ ꓑꓸ ꓐꓯˍ ꓟ ꓖꓳ ꓟ ꓠꓬ ꓣꓳꓽ ꓡꓲ ꓢꓴ ꓐꓱ ꓶ ꓑꓸ ꓑꓸ ꓐꓯˍ ꓟ ꓠꓬ ꓬꓲ ꓟꓸ ꓟꓲ ꓮꓽ ꓘꓶꓸ ꓟꓽ ꓓꓳ꓿ ꓮ ꓡꓲꓳ ꓐꓯ ꓠꓬ ꓣꓳꓽ ꓠꓬ ꓑꓸ ꓑꓸ ꓔꓯ ꓦꓬꓼ ꓡꓰ ꓔꓯ ꓦꓬꓼ ꓜꓽ ꓢꓴ ꓟꓽ ꓥ꓿ ꓮ ꓣꓳ ꓡꓳꓸ ꓢꓴ ꓐꓯ ꓠꓬ ꓣꓳꓽ ꓡꓲ ꓢꓴ ꓕꓲ ꓐꓱ ꓠꓬ ꓮ ꓣꓳ ꓡꓰ ꓟꓽ ꓟꓳꓻ ꓠꓬꓲ꓿ ꓖꓳ ꓟ ꓐꓳ ꓠꓴ ꓠꓯ ꓮ ꓣꓳ ꓡꓳꓸ ꓢꓴ ꓐꓯ ꓠꓬ ꓣꓳꓽ ꓡꓲ ꓢꓴ ꓐꓱ ꓶ ꓬꓲ ꓟꓸ ꓟꓲ ꓟꓽ ꓓꓳ꓿ ꓠꓲꓹ ꓟ ꓠꓯꓸꓼ ꓗꓪ ꓪꓴꓻ ꓡꓰ ꓠꓹ ꓟ ꓬꓲ ꓚꓱꓹ ꓟꓽ ꓙꓳ꓿ ꓣꓳꓽ ꓡꓲ ꓢꓴ ꓐꓱ ꓶ ꓠꓬ ꓑꓸ ꓑꓸ ꓬꓲ ꓛꓲ ꓜꓽ ꓮ ꓣꓳ ꓬꓲ ꓛꓲ ꓮꓸ ꓠꓬꓲꓽ ꓟꓽ ꓥ ꓠꓬ ꓮꓸ ꓛꓲ ꓐꓯ ꓓꓽ ꓢꓲ ꓠꓲ ꓣꓳꓽ ꓠꓬ ꓟꓬꓽ ꓠꓬꓲ ꓠꓲꓹ ꓟ ꓠꓯꓸꓼ ꓗꓪ ꓪꓴꓻ ꓡꓳ ꓫꓵꓽ ꓙꓳ ꓥ꓿ ꓖꓳ ꓟ ꓡꓰ ꓐꓰ ꓕꓲ ꓡꓰ ꓙꓲ ꓠꓲꓹ ꓠꓯꓸꓼ ꓗꓪ ꓥ ꓟꓲ ꓖꓳ ꓟ ꓡꓰ ꓐꓰ ꓕꓲ ꓡꓰ ꓥ ꓡꓳ꓿ ꓣꓳ ꓠꓲꓹ ꓟ ꓔꓯ ꓪꓴꓻ ꓝꓲ ꓐ ꓡ ꓟ ꓕꓱ ꓟ ꓙꓲ ꓠꓲꓹ ꓣꓳ ꓠꓯꓸꓼ ꓗꓪ ꓗꓶꓸ ꓕꓯ ꓕꓲ ꓞꓲꓼ ꓗꓪ ꓜꓱꓽ ꓦꓲ ꓟ ꓐꓰ ꓢꓲꓽ ꓫꓬ ꓕꓶꓽ ꓗꓪ ꓐꓯˍ ꓟ ꓪꓽ ꓡꓲꓽ ꓧꓳ ꓫꓱꓹ ꓡꓲꓽ ꓧꓳ ꓕꓲ ꓡꓱ ꓫꓵꓽ ꓣꓳ ꓠꓯꓸꓼ ꓗꓪ ꓠꓲꓹ ꓟ ꓠꓯꓸꓼ ꓗꓪ ꓪꓴꓻ ꓡꓰ ꓕꓽ ꓢꓲ ꓠꓲ ꓚꓵ ꓚꓵ ꓒꓬꓱꓼ ꓡ ꓓꓴ ꓥꓳ꓿ ꓢꓲ ꓒꓽ ꓬꓰ-ꓢꓴ ꓡꓰ ꓐꓯ ꓔ ꓟ ꓙꓳˍ ꓡꓳ꓿ ꓠꓴ ꓪꓽ ꓠꓬ ꓟꓲꓽ ꓪꓳꓼ ꓔꓯ ꓛꓳꓽ ꓢꓲ ꓟꓽ ꓦ ꓦ ꓡ ꓓꓴ ꓥꓳ꓾ ꓟꓶꓽ ꓞ ꓐ ꓡ ꓓꓴ ꓥꓳ ꓐꓯˍ ꓟ ꓡꓰ ꓐꓰ ꓕꓲ ꓡꓰ ꓬꓲ-ꓢꓷ-ꓡꓰ ꓡ ꓞꓳ ꓐꓴ ꓥ ꓟꓲ ꓣꓳ ꓙꓲ ꓔꓬ ꓟ ꓡꓰ ꓐꓰ ꓕꓲ ꓡꓰ ꓙꓲ ꓔꓬ ꓟ ꓙꓳ ꓐꓷ꓿ ꓮ ꓡꓲꓳ ꓐꓯ ꓠꓬ ꓟꓴꓽ ꓘꓳꓼ ꓕꓱ ꓟ ꓔꓯ ꓠꓬ ꓪꓴ-ꓢ ꓚꓰꓼ ꓔ ꓟ ꓥ ꓟ ꓪꓴꓸ ꓠꓬꓲ ꓠꓲ ꓪꓴ-ꓢ ꓡꓰ ꓣꓳ ꓔꓯ ꓟꓸ ꓖꓶ ꓡ ꓟ ꓥ ꓡꓳ꓿ ꓣꓳ ꓳ ꓟꓬ ꓘꓪ ꓟ ꓣꓳ ꓙꓲ ꓔꓬ ꓟ ꓕꓱ ꓟ ꓥ ꓟꓲ ꓟꓴꓽ ꓘꓳꓼ ꓪꓴꓸ ꓠꓬꓲ ꓠꓲ ꓥ ꓡꓳ꓿ ꓖꓳ ꓟ ꓑꓳꓸ ꓡꓰ ꓠꓲ ꓣꓳ ꓠꓲꓹ ꓟ ꓠꓯꓸꓼ ꓗꓪ ꓟꓬꓽ ꓠꓬꓲ ꓪꓴꓻ ꓐ ꓡ ꓟ ꓢꓲꓽ ꓫꓬ ꓕꓶꓽ ꓝꓲꓸ ꓔꓯ ꓬꓲ ꓓꓵ ꓛꓬ ꓢꓲ ꓣꓳ ꓟꓬꓽ ꓠꓬꓲ ꓬꓲꓻ ꓔ ꓥ꓿ ꓖꓳ ꓟ ꓑꓳꓸ ꓓꓴ ꓠꓲ ꓙꓲ ꓠꓲꓹ ꓐꓰ ꓫꓸ ꓕꓱ ꓐꓯ ꓕꓯ ꓠꓬ ꓣꓳ ꓠꓬ ꓡꓲ ꓢꓴ ꓕꓶꓽ ꓡꓲ ꓢꓴ ꓢꓲꓽ ꓫꓬ ꓕꓶꓽ ꓡꓲ ꓢꓴ ꓫꓸ ꓪ ꓕꓲ ꓡꓱ ꓫꓵꓽ ꓔꓯ ꓜꓱꓽ ꓢꓲ ꓠꓲ ꓡꓲ ꓢꓴ ꓡꓲꓽ ꓒꓲꓼ ꓔꓯ ꓙꓲ ꓠꓲ ꓠꓯꓸꓼ ꓗꓪ ꓜꓱꓽ ꓖꓪꓽ ꓫꓵꓽ ꓖꓪꓽ ꓙꓲꓽ ꓜꓱꓽ ꓓꓴ ꓜꓱꓽ ꓟꓶꓸ ꓟꓴꓽ ꓖꓪꓽ ꓐꓵˍ ꓟ ꓖꓪ ꓛꓲ ꓛꓲꓽ ꓔ ꓟ ꓕꓲ ꓡꓱ ꓫꓵꓽ ꓔꓯ ꓙꓲ ꓠꓲ ꓠꓯꓸꓼ ꓗꓪ ꓜꓱꓽ ꓖꓳ ꓟ ꓡꓰ ꓟꓽ ꓞꓲ ꓗꓶꓸ ꓕꓯ ꓕꓲ ꓞꓲꓼ ꓗꓪ ꓟ ꓙꓲ ꓠꓲ ꓠꓯꓸꓼ ꓗꓪ ꓜꓱꓽˍ ꓟ ꓔꓯ ꓥꓳꓽ ꓕꓲ ꓟ ꓐꓯ ꓠꓬ ꓔꓴˍ ꓟ ꓛꓲ ꓝꓲꓸ ꓖꓶˍ ꓟ ꓠꓬꓲꓸ ꓠꓸ ꓔ ꓟ ꓗꓶꓸ ꓕꓯ ꓕꓲ ꓞꓲꓼ ꓗꓪ ꓮ ꓡꓲꓳ ꓫꓵꓽ ꓔꓯ ꓟꓬꓽ ꓠꓬꓲ ꓣꓳ ꓡꓲ ꓢꓴ ꓠꓬ ꓜꓱꓽˍ ꓥ꓿ ꓮ ꓡꓲꓳ ꓫꓵꓽ ꓬꓲ ꓕꓽ ꓢꓷꓸ ꓡꓲ ꓢꓴ ꓐꓲ ꓶ ꓠꓬ ꓠꓲꓹ ꓟ ꓪꓴꓻ ꓡꓰ ꓠꓬꓲ ꓔ ꓥ ꓐꓯˍ ꓟ ꓣꓳ ꓙꓲ ꓠꓲ ꓠꓯꓸꓼ ꓗꓪ ꓜꓱꓽ ꓠꓬꓲ ꓔ ꓥ꓿ ꓕꓱ ꓡꓱ ꓐꓯ ꓕꓯ ꓣꓳ ꓓꓵꓽ ꓙꓽ ꓠꓬꓲ ꓔ ꓟ ꓠꓬ ꓣꓳ ꓠꓬꓲꓸ ꓠꓬꓲ ꓙꓲ-ꓢꓴ ꓢꓲ ꓤ ꓐꓴ ꓪꓽ ꓘꓴ ꓔꓬ ꓟ ꓠꓬ ꓐꓶꓽ ꓓꓳ ꓕꓲ ꓛꓱꓽ ꓗꓪ ꓟ ꓧꓪꓽ ꓒꓴ ꓫꓵꓽ ꓐꓴ ꓠꓱꓸ ꓐꓯꓼ ꓫꓵꓽ ꓐꓴ ꓡꓲꓽ ꓒꓲꓼ ꓡꓲꓽ ꓐꓰ ꓪꓽ ꓘꓴ ꓔꓬ ꓥ꓿ ꓖꓳ ꓟ ꓔꓯ ꓣꓳ ꓓꓵꓽ ꓙꓽ ꓠꓬꓲ ꓔ ꓥ꓿ ꓖꓳ ꓟ ꓡꓲꓽ ꓐꓰ ꓟꓽ ꓥ ꓣꓳ ꓡꓲꓽ ꓒꓲꓼ ꓡꓲꓽ ꓐꓰ ꓣꓳ ꓖꓪꓽ ꓫꓵꓽ ꓡꓲꓽ ꓐꓰ ꓣꓳ ꓟꓴꓽ ꓖꓪꓽ ꓡꓲꓽ ꓐꓰ ꓣꓳ ꓟꓶ ꓫꓵꓽ ꓟꓶ ꓙꓲꓽ ꓡꓲꓽ ꓣꓳ ꓖꓪ ꓛꓲ ꓡꓲꓽ ꓣꓳ ꓕꓲ ꓠꓬꓲ ꓡꓰ ꓕꓲ ꓠꓬꓲ ꓬꓰ ꓔꓬ ꓟ ꓡꓲꓽ ꓒꓲꓼ ꓡꓲꓽ ꓤ ꓓꓴ ꓓꓳ ꓓꓴ ꓠꓲꓹ ꓟ ꓠꓯꓸꓼ ꓗꓪ ꓪꓴꓻ ꓡꓰ ꓝꓲˍ ꓟ ꓕꓱ ꓡꓱ ꓫꓵꓽ ꓔꓯ ꓜꓱꓽ ꓢꓲ ꓠꓲ ꓪꓴ-ꓢ ꓔꓯ ꓪꓽ ꓘꓴˍ ꓟ ꓪꓴ-ꓢ ꓔꓯ ꓫꓱꓸ ꓖꓶˍ ꓟ ꓬꓰ ꓠꓬ ꓚꓵ ꓚꓵ ꓪꓴ-ꓢ ꓙꓲ ꓠꓲꓹ ꓠꓬ ꓣꓳ ꓠꓲꓹ ꓟ ꓠꓯꓸꓼ ꓗꓪ ꓪꓴꓻ ꓡꓰ ꓢꓲ ꓪꓴ-ꓢ ꓔꓯ ꓟꓬꓽ ꓠꓬꓲ ꓫꓱꓸ ꓖꓶ ꓐ ꓡ ꓥꓳ꓿ ꓔꓯ ꓥꓳꓽ ꓕꓯ ꓟ ꓐꓯ ꓠꓬ ꓮ ꓡꓲ ꓔ ꓔ ꓠꓲ ꓡꓳꓽ ꓟꓲꓽ ꓠꓬ ꓙꓲ-ꓢꓴ ꓢꓲ ꓤ ꓒꓬꓱꓼ ꓡ ꓓꓴ ꓮꓸ ꓓꓲꓽ ꓫꓸ ꓥ꓿ ꓮ ꓡꓲ ꓔ ꓠꓲ ꓫꓸ ꓔ ꓥ ꓐꓯ ꓠꓬ ꓬꓲ ꓪꓽ ꓠꓯꓸꓼ ꓗꓪ ꓪꓴꓻ ꓔꓬ ꓟ ꓫꓸ ꓪ ꓕꓳ ꓶ ꓡꓲꓽ ꓒꓲꓼ ꓗ ꓟꓲꓽ ꓙꓲ ꓠꓲꓹ ꓕꓱ ꓟ ꓠꓬ ꓬꓲ ꓪꓽ ꓠꓯꓸꓼ ꓗꓪ ꓐꓳ-ꓓ ꓙꓲ ꓠꓲꓹ ꓐꓰ ꓪꓴꓻ ꓔꓬ ꓢꓲ ꓠꓲ ꓐꓳ-ꓓ ꓙꓲ ꓠꓲꓹ ꓐꓰ ꓡꓲꓽ ꓒꓲꓼ ꓗ ꓟꓲꓽ ꓮꓽ ꓙꓵ ꓠꓬ ꓞꓳ ꓫꓵꓽ ꓕꓲ ꓫꓵꓽ ꓡꓲꓽ ꓒꓲꓼ ꓗ ꓟꓲꓽ ꓙꓲ ꓠꓲꓹ ꓐꓰ ꓮꓽ ꓙꓵ ꓕꓲ ꓟꓸ ꓗꓷ ꓡꓰꓳ꓿ ꓖꓳ ꓟ ꓗꓷ ꓡꓰˍ ꓟ ꓪꓴꓸ ꓠꓬꓲ ꓠꓲ ꓠꓯꓸ ꓐꓯꓼ ꓙꓲ ꓠꓲꓹ ꓠꓯꓸꓼ ꓗꓪ ꓓꓵꓽ ꓡ ꓠꓹ ꓟ ꓮꓸ ꓓꓲꓽ ꓫꓸ꓿ ꓬꓲ ꓪꓽ ꓔꓯ ꓙꓲ-ꓢꓴ ꓙꓲ ꓠꓲꓹ ꓠꓯꓸꓼ ꓗꓪ ꓓꓵꓽ ꓪ ꓡꓰ ꓠꓹ ꓟ ꓠꓬ ꓬꓲ ꓪꓽ ꓡꓲꓽ ꓒꓲꓼ ꓔꓯ ꓙꓲ-ꓢꓴ ꓙꓲ ꓠꓲꓹ ꓠꓯꓸꓼ ꓗꓪ ꓘꓳꓹ ꓣꓴ꓿ ꓬꓲ ꓪꓽ ꓙꓲ ꓠꓲꓹ ꓔꓯ ꓙꓲ-ꓢꓴ ꓙꓲ ꓠꓲꓹ ꓗ ꓡ ꓠ ꓕꓱ ꓡꓰ ꓬꓰ ꓢꓲ ꓠꓲ ꓢꓯꓼ ꓕꓵꓼ ꓕꓯ ꓢꓲ ꓠꓲ ꓒꓬꓱꓼ ꓡ ꓥ꓿ ꓕꓱ ꓟ ꓠꓬ ꓠꓬꓲꓸ ꓠꓬꓲ ꓘꓴ ꓜꓲ ꓞꓳ ꓕꓲ ꓟ ꓡꓰ ꓕꓲ ꓟ ꓐꓯ ꓔꓬ ꓟ ꓡꓲꓽ ꓒꓲꓼ ꓐꓰ ꓫꓸ ꓕꓱ ꓟ ꓐꓯ ꓟ ꓠꓬ ꓞꓳ ꓫꓵꓽ ꓞꓳ ꓙꓰꓽ ꓕꓲ ꓫꓵꓽ ꓡꓲꓽ ꓒꓲꓼ ꓐꓰ ꓙꓲ ꓠꓲꓹ ꓡꓲꓽ ꓐꓰ ꓕꓲ ꓡꓰ ꓙꓲ-ꓢꓴ ꓔꓯ ꓙꓲ ꓔꓬ ꓟ ꓙꓲ ꓠꓲꓹ ꓔꓯ ꓥ ꓟꓲ ꓗꓴ ꓕꓲ ꓘꓴꓸ ꓗꓪ ꓓꓵꓽ ꓡꓰ ꓢꓲ ꓬꓲ ꓪꓽ ꓠꓲꓹ ꓟ ꓠꓯꓸꓼ ꓗꓪ ꓪꓴꓻ ꓡꓰ ꓠ ꓕꓲ ꓟꓸ ꓗꓷ ꓡꓰ ꓠ ꓬꓲ ꓕꓯ ꓢꓲ ꓠꓲ ꓚꓵ ꓚꓵ ꓢꓲ ꓒꓽ ꓬꓰ-ꓢꓴ ꓔꓯ ꓘꓳꓹ ꓣꓴ ꓐ ꓡ ꓟ ꓕꓱ ꓡꓱ ꓒꓬꓱꓼ ꓡ ꓓꓴ ꓟꓳꓻˍ ꓟ ꓪꓴꓸ ꓠꓬꓲ ꓠꓲ ꓕꓱ ꓡꓱ ꓐꓯ ꓔꓬ ꓟ ꓥ ꓡꓳ꓿ ꓕꓱ ꓟ ꓠꓬ ꓗꓶꓸ ꓕꓯ ꓕꓲ ꓞꓲꓼ ꓗꓪ ꓙꓲ-ꓢꓴ ꓢꓲ ꓤ ꓐꓴ ꓬꓲꓻ ꓡꓳꓹ ꓬꓰ ꓟ ꓚꓱꓹ ꓥ ꓐꓷ꓿ ꓮ ꓟꓶ ꓛꓲ ꓡ ꓟ ꓕꓲ ꓫꓵꓽ ꓠꓽ ꓗꓪ ꓝꓸ ꓢꓲ ꓐꓯ ꓟꓸ ꓖꓶ ꓓꓴ ꓥꓳ꓿